ꓪꓴ-ꓢ ꓣꓱꓽ ꓛꓰ ꓔꓯ ꓮ ꓘꓶꓸ ꓫꓸ ꓟꓳ ꓪ ꓝꓮꓲ ꓟꓸ ꓒ ꓕꓲ ꓣꓳ ꓟ ꓬꓲ ꓙꓳ ꓙꓳ ꓬꓲ ꓙꓲ ꓟ ꓟꓶ ꓟꓶ ꓣꓴ ꓙ ꓐꓯ ꓠꓲ ꓓꓵꓽ ꓙ ꓡꓰ ꓟꓽ ꓢꓷ꓿ ꓠꓴ ꓪꓽ ꓔꓯ ꓖꓶ ꓢ ꓩꓴ ꓔ ꓥꓳ꓿ ꓥꓪ ꓔꓯ ꓗꓪ ꓡ ꓠꓹ ꓟ ꓐꓱ ꓟꓽ ꓥꓳ ꓡꓳꓸ ꓔ ꓟ ꓦꓬꓼ ꓠꓬꓲ ꓗꓪ ꓞꓼ ꓐꓰ ꓕꓱ ꓡꓰ ꓡ ꓠꓽ ꓗꓷ ꓡꓰ ꓪ꓿ ꓖꓳ ꓡꓱ ꓠꓬ ꓛꓳꓽ ꓒꓯꓹ ꓛꓳꓽ ꓤ ꓐꓴ ꓕꓲ ꓐꓱ ꓠꓽ ꓠꓲ ꓟꓽ ꓢꓷꓸ ꓫꓵꓽ ꓶꓻ ꓮꓽ ꓘꓶꓸ ꓙꓳˍ꓿ ꓟꓸ ꓟꓲꓽ ꓖꓶ ꓟꓸ ꓔꓬ ꓟ ꓦꓬꓼ ꓠꓬꓲ ꓥ ꓢꓲ ꓠꓲ ꓬꓲ ꓡꓯꓽ ꓗꓪ ꓕꓱ ꓡꓰ ꓡꓺꓳ ꓫꓵꓽ ꓥꓳ꓿ ꓪꓴ-ꓢ ꓙ ꓖꓴ ꓧꓳꓽ ꓖꓶ ꓠꓲ ꓖꓳ ꓡꓱ ꓠꓬ ꓔꓴ ꓗꓪ ꓛꓲ ꓡ ꓕꓽ ꓘꓴ ꓜꓲ ꓞꓳ ꓗꓪ ꓟ ꓟꓸ ꓒ ꓐꓴ ꓟꓲꓽ ꓙ ꓟꓲꓽ ꓡꓳꓸ ꓢꓴ ꓐꓴ ꓥ ꓟꓲ ꓪꓴ-ꓢ ꓐꓯ ꓘꓶꓽ ꓗꓪ ꓐꓰ ꓢꓯꓼ ꓖꓶ ꓡꓯꓼ ꓐꓯ ꓠꓴ ꓟ ꓪꓴꓸ ꓡꓰ ꓐꓯ ꓡ ꓕꓽ ꓥ ꓠꓽ ꓢꓯꓼ ꓖꓶ ꓓꓴˍ ꓠꓲꓹ ꓟ ꓗꓪ ꓟꓽ ꓓꓴꓽ ꓙ ꓦꓳ ꓫꓵꓽ꓿ ꓠꓴ ꓪꓽ ꓕꓯ ꓗꓪ ꓬꓲ ꓙꓲ ꓖꓴ ꓐꓱ ꓦ ꓐꓷˍ ꓥꓳ ꓓꓴꓽ ꓙ ꓢꓲ ꓠꓲ ꓥꓪ ꓠꓴꓽ ꓠꓬ ꓟꓸ ꓟ ꓠꓲ ꓐꓯ ꓗꓳ ꓐꓽ ꓠꓬꓲ ꓢꓴ ꓪꓽ ꓘꓴ ꓫꓱꓽ ꓝꓳˍ ꓠꓬꓲ ꓟꓲ ꓕꓯ ꓢꓲ ꓕꓲ ꓠꓽ ꓗꓪ ꓮ ꓡꓲ ꓟ ꓮ ꓡꓲ ꓟ ꓐꓯ ꓠꓴ ꓕꓲ ꓕꓳˍ ꓗꓪ ꓐꓯ ꓦ ꓕꓽ ꓠꓽ ꓠꓲ ꓟꓽ ꓡꓴꓸ ꓩꓴ ꓫꓵꓽ꓿ ꓪꓴꓸ ꓐꓯ ꓕꓱ ꓗꓪ ꓥ ꓖꓶ ꓪꓴꓸ ꓡꓰ ꓔꓲ ꓥ ꓐꓷˍ ꓕꓱ ꓗꓪ ꓖꓶ ꓓꓵꓽ ꓙ ꓢꓲ ꓠꓲ ꓕꓱ ꓗꓪ ꓠꓴ ꓪꓽ ꓚ ꓚꓴ ꓢꓲ ꓢꓯꓼ ꓪꓽ ꓣꓴ ꓪ ꓡ ꓓꓳ ꓥ ꓓꓵꓽ ꓙ ꓪꓴꓸ ꓫꓵꓽ꓿ ꓕꓱ ꓗꓪ ꓟꓸ ꓒ ꓐꓴ ꓠꓲ ꓖꓶ ꓕꓱ ꓡꓰ ꓔꓲ ꓬꓲ ꓙꓲ ꓟ ꓖꓶ ꓡ ꓢꓲ ꓠꓲ ꓪꓴꓸ ꓐꓯ ꓮꓸ ꓫꓵ ꓟꓸ ꓟꓲ ꓗꓪ ꓚꓴ ꓢꓯꓼ ꓖꓶ ꓕꓽ ꓙꓲ ꓥ ꓢꓶ ꓐꓯ ꓢꓲ ꓠꓲ ꓥꓶ ꓪꓽ ꓘꓴ ꓠꓬꓲ ꓕꓯ ꓕꓲ ꓦꓬꓼ ꓘꓳꓼ ꓗꓪ ꓪꓴꓸ ꓡꓰ ꓓꓵꓽ ꓙ ꓓꓳ ꓡ ꓢꓲ ꓠꓲ ꓪꓴ-ꓢ ꓢꓯꓼ ꓪꓽ ꓗꓪ ꓚꓴ ꓢꓲꓽ ꓫꓬ ꓟ ꓗꓪ ꓐꓰ ꓣꓳ ꓬꓲ ꓙꓲ ꓟ ꓪꓴꓸ ꓡꓰ ꓫꓸ ꓟꓳ ꓘꓶꓽ ꓖꓶ ꓫꓸ ꓕꓱ ꓟꓵ ꓢꓱꓹ ꓫꓵꓽ ꓥꓳ꓿ ꓖꓳ ꓕꓯ ꓬꓲ ꓙꓲ ꓟ ꓠꓬꓲꓽ ꓙꓰ ꓗꓷ ꓕꓯ ꓟꓸ ꓟꓲ ꓖꓶ ꓪꓴ-ꓢ ꓢꓲꓽ ꓫꓬ ꓟ ꓚꓳ ꓡꓰ ꓢꓯꓼ ꓗꓳ ꓡ ꓖꓳ ꓡꓱ ꓣꓳ ꓢꓯꓼ ꓪꓽ ꓣꓳ ꓗꓷ ꓟ ꓥꓳ꓿ ꓮꓽ ꓘꓶꓸ ꓫꓸ ꓟꓳ꓿ ꓖꓳ ꓡꓱ ꓠꓬ ꓫꓸ ꓟꓳ ꓘꓶꓽ ꓐꓰ ꓢꓯꓼ ꓖꓶ ꓘꓶꓽ ꓕꓱ ꓕꓲ ꓙꓵꓹ ꓠꓽ ꓠꓬ ꓮ ꓕꓯ ꓫꓸ ꓕꓱ ꓠꓲꓹ ꓫꓵˍ ꓥ꓿ ꓫꓸ ꓟꓳ ꓘꓶꓽ ꓐꓯ ꓟ ꓠꓬ ꓗꓳꓸ ꓡ ꓟ ꓦꓬꓼ ꓠꓬꓲ ꓗꓪ ꓠꓴ ꓪꓽ ꓕꓲ ꓐꓱ ꓠꓬ ꓢꓷꓸˍ ꓥꓳ꓿ ꓮꓽ ꓐꓽ ꓟ ꓤ ꓤ ꓐꓴ ꓥꓪ ꓠꓬꓲ ꓤ ꓮꓸ ꓖꓬ ꓠꓬ ꓠꓲ ꓖꓽ ꓓꓲ ꓗꓪ ꓡꓽ ꓖꓰ ꓕꓯ ꓧꓪꓽ ꓗꓳ ꓓꓱ ꓕꓲ ꓕꓶˍ ꓖꓳ ꓡꓱ ꓧꓪꓽ ꓗꓳ ꓓꓱ ꓑꓶꓸ ꓡꓰ ꓟ ꓑꓶꓸ ꓓꓴ ꓠꓲ ꓖꓳ ꓗꓪ ꓥꓪ ꓡꓲ ꓖꓰ ꓟꓽ ꓪ ꓶꓼ ꓤ ꓗꓷ ꓡꓰ ꓟ ꓑꓶꓸ ꓓꓴ ꓠꓬꓲ ꓤ ꓮꓸ ꓖꓬ ꓧꓪꓽ ꓗꓳ ꓓꓱ ꓡꓳꓹ ꓬꓲ ꓕꓽ ꓥ ꓟꓲ ꓔꓴ ꓗꓪ ꓣꓳ ꓘꓴ ꓜꓲ ꓞꓳ ꓗꓪ ꓟ ꓬꓲ ꓟꓲ ꓠꓽ ꓠꓲ ꓐꓯ ꓖꓴ ꓟꓽ ꓓꓳ ꓞꓷꓹ ꓖꓴ ꓟꓽ ꓓꓳ꓿ ꓠꓴ ꓪꓽ ꓮꓽ ꓙꓵ ꓢꓴ ꓡꓰ ꓬꓲ ꓧꓪꓽ ꓗꓳ ꓓꓱ ꓫꓵꓽ ꓟꓳ ꓔꓯ ꓫ ꓟꓶ ꓠꓹ ꓟ ꓐꓱ ꓕꓱ ꓡꓱ ꓒꓴ ꓤ ꓫꓵ ꓤ ꓗꓪ ꓐꓰ ꓔꓲ ꓖꓶ ꓬꓲꓻ ꓙ ꓖꓶ ꓡ ꓟ ꓑꓶꓸ ꓓꓴ ꓠꓲ ꓮꓽ ꓘꓶꓸ ꓮꓽ ꓘꓶꓸ ꓫꓸ ꓟꓳ ꓐꓯ ꓖꓴ ꓟꓽ ꓓ ꓪ ꓐꓰ ꓕꓱ ꓡꓱ ꓬꓲ ꓮꓸ ꓗꓳ ꓓꓽ ꓟ ꓐꓯ ꓪ ꓥꓳ꓿ ꓥ ꓠꓴꓽ ꓮ ꓟꓶ ꓠꓽ ꓠꓲ ꓮ ꓠꓬꓲ ꓫꓵꓸ ꓟꓽ ꓙꓰ ꓥꓳ꓿ ꓢ ꓫꓵꓸ ꓮꓽ ꓜꓰꓻ ꓡꓰ ꓪ꓿ ꓖꓳ ꓡꓱ ꓠꓬꓲ ꓠꓴ ꓮꓽ ꓙꓵ ꓢꓴ ꓔꓯ ꓮꓽ ꓘꓶꓸ ꓫꓸ ꓟꓳ ꓕꓱ ꓡꓱ ꓐꓯ ꓠꓲꓹ ꓫꓵˍ ꓥꓳ꓿ ꓝꓮꓲ ꓡꓲ ꓡꓲ ꓟꓽ ꓞꓲ ꓮꓽ ꓠꓲꓹ ꓕꓯ ꓥ ꓟꓲ ꓟꓯꓻ ꓢꓯꓼ ꓠꓯ ꓬꓰ ꓟ ꓕꓲ ꓕꓶꓻ ꓮꓽ ꓙꓵ ꓡ ꓢꓲ ꓠꓲ ꓕꓱ ꓡꓱ ꓗꓳꓸ ꓓꓵꓽ ꓓꓰꓽ ꓡꓲ ꓖꓰ ꓪ ꓥ ꓟꓲ ꓕꓲ ꓦꓲ꓿ ꓪꓴꓸ ꓕꓯ ꓥ ꓟꓲ ꓠꓴ ꓪꓽ ꓠꓲ ꓕꓱ ꓡꓱ ꓬꓲ ꓟꓲ ꓖꓶ ꓟꓽ ꓞꓲ ꓟꓸ ꓒ ꓟꓸ ꓟ ꓬꓲꓼ ꓤ ꓠꓬꓲ ꓤ ꓐꓳ ꓠꓴ ꓪꓽ ꓕꓲ ꓣꓳ ꓕꓲ ꓣꓳ ꓡꓰ ꓮ ꓡꓲ ꓐ ꓮ ꓟ ꓮ ꓡꓲ ꓐꓯ ꓞꓲꓽ ꓗꓪ ꓚꓳ ꓒꓴ ꓗꓪ ꓚꓳ ꓕꓱ ꓡꓱ ꓕꓲ ꓫꓵꓻ ꓡꓰ ꓕꓲ ꓫꓵꓻ ꓕꓱ ꓡꓱ ꓣꓱꓽ ꓓꓴ ꓟꓳ ꓓꓴ ꓚꓳ ꓬꓲꓻ ꓙ ꓖꓶ ꓡ ꓠꓬꓲ ꓮꓽ ꓘꓶꓸ ꓫꓸ ꓟꓳ ꓐꓯ ꓖꓴ ꓟꓽ ꓓ ꓪ꓿ ꓧꓪꓽ ꓗꓳ ꓓꓵꓽ ꓕꓲ ꓒꓳꓹ ꓗꓪ ꓐꓯ ꓠꓬ ꓥ ꓠꓴꓽ ꓔꓯ ꓔꓲ ꓥ ꓠꓴꓽ ꓔꓯ ꓙꓳ ꓣꓳ ꓬꓲꓻ ꓙ ꓠ ꓗꓷ ꓢꓲ ꓫꓸ ꓔꓳ ꓠꓯ ꓖꓶ ꓟꓽ ꓧꓪ ꓪ꓿ ꓕꓲ ꓕꓳ ꓠꓴ ꓪꓽ ꓔꓯ ꓜꓲ ꓖꓶ ꓜꓲ ꓟꓽ ꓑꓶꓸ ꓓꓳ ꓫꓵꓽ ꓕꓲ ꓕꓲ ꓗꓪ ꓪꓴ-ꓢ ꓟꓲꓽ ꓑꓶꓸ ꓓꓴ ꓟꓽ ꓬꓲꓼ ꓡ ꓟꓽ ꓓ ꓠꓲ ꓕꓲ ꓡ ꓢꓲ ꓠꓲ ꓕꓱ ꓡꓱ ꓛꓲ ꓡꓳ ꓫꓵꓽ ꓥꓳ꓿ ꓖꓳ ꓡꓱ ꓠꓬ ꓥꓪ ꓠꓴꓽ ꓠꓽ ꓮꓸ ꓫꓵ ꓠꓴ ꓪꓽ ꓔꓯ ꓡꓲꓸ ꓖꓴ ꓓꓴ ꓟꓽ ꓙꓳˍ ꓟ ꓚꓳ ꓒꓯꓹ ꓐꓳ꓿ ꓪꓴ-ꓢ ꓠꓲ ꓢꓲ ꓠꓴ ꓪꓽ ꓢꓯꓸ ꓔꓬ ꓟ ꓦꓲ ꓠꓬꓲ ꓗꓪ ꓧꓪ ꓜꓽ ꓧꓪ ꓓꓳ ꓬꓰˍ ꓟ ꓮꓽ ꓙꓵ ꓗꓪ ꓶꓼ ꓤ ꓫꓱꓹ ꓤ ꓠꓽ ꓠꓲ ꓮꓽ ꓟꓬꓹ ꓡꓴꓽ ꓖꓶ ꓢꓴ ꓐꓰ ꓕꓲ ꓥꓪ ꓠꓴꓽ ꓠꓯ ꓶꓼ ꓥꓳ ꓙꓱꓽ ꓖꓶˍ ꓟ ꓥ ꓪ꓾ ꓪꓽ ꓘꓴ ꓙ ꓔꓬ ꓟ ꓥ ꓪ꓿ ꓖꓳ ꓡꓱ ꓐꓯ ꓠꓬ ꓥꓪ ꓠꓴꓽ ꓕꓲ ꓦꓲ ꓮꓽ ꓠꓲꓹ ꓕꓽ ꓮꓸ ꓙꓰ ꓙꓲꓽ ꓡ ꓟ ꓠꓯ ꓔꓲ ꓗꓪ ꓖꓶ ꓮꓽ ꓘꓶꓸ ꓙꓲꓽ ꓐꓷ ꓮ ꓕꓽ ꓠꓬꓲ ꓟꓽ ꓞꓲ꓿ ꓪꓴꓸ ꓡꓰ ꓖꓶ ꓕꓲ ꓟꓵꓽ ꓕꓲ ꓟꓵꓽ ꓗꓪ ꓮꓸ ꓙꓰ ꓙꓲꓽ ꓟ ꓠꓯ ꓠꓲ ꓟꓽ ꓫꓱꓸ ꓡꓯꓽ ꓘꓳ꓿ ꓠꓬ ꓕ ꓛꓲ ꓡꓰ ꓟꓯꓻ ꓢꓯꓼ ꓠꓲ ꓬꓲ ꓘꓶꓽ ꓠꓬꓲ ꓫꓵꓽ ꓥ ꓠꓴꓽ ꓕꓲ ꓦꓲ ꓠꓽ ꓠꓲ ꓡꓳ ꓒꓱ ꓟ ꓓꓽ ꓖꓴ ꓟ ꓠꓴ ꓔ ꓑꓳꓸ ꓘꓱ ꓡ ꓟ ꓗꓳ ꓖꓳ ꓢ ꓔꓲ ꓥꓳ꓿ ꓡꓳ ꓒꓱ ꓠꓬ ꓪꓽ ꓚꓲ ꓠꓬꓲ ꓚꓲ ꓕꓱ ꓡꓱ ꓝꓱ ꓡ ꓕꓯ ꓪꓴꓸ ꓗꓪ ꓚꓱꓹ ꓕꓲ ꓕꓳ ꓕꓲ ꓪꓽ ꓓꓰ ꓗꓷ ꓡꓰ ꓢꓲ ꓪꓴꓸ ꓟ ꓪꓽ ꓓꓰ ꓬꓲ ꓪꓴꓸ ꓗꓷ ꓡ ꓟ ꓗꓪ ꓠꓯ ꓬꓲ ꓘꓶꓽ ꓔꓲ ꓥ ꓠꓴꓽ ꓕꓲ ꓦꓲ ꓠꓯ ꓠꓬꓹ ꓜꓳꓽ ꓫꓵꓽ꓿ ꓪꓴꓸ ꓕꓽ ꓠꓽ ꓠꓲ ꓠꓴ ꓙꓵꓽ ꓗ ꓠꓴ ꓟ ꓠꓽ ꓠꓲ ꓖꓯ ꓠꓱꓸ ꓐꓯ ꓠꓽ ꓕꓱ ꓡꓱ ꓙꓵꓽ ꓐꓯ ꓖꓶ ꓠꓯ ꓮꓽ ꓜ ꓣꓳ ꓢꓲ ꓕꓱ ꓡꓱ ꓐꓲ ꓡ ꓥꓳ꓿ ꓕꓲ ꓖ ꓖ ꓬꓲ ꓚꓱꓹ ꓬꓲ ꓟꓴ ꓖꓴ ꓖꓶ ꓙꓳˍ ꓥꓳ꓿ ꓪꓴꓸ ꓗꓪ ꓠꓽ ꓠꓲ ꓖꓯ ꓢꓲ ꓜꓲ ꓟ ꓠꓽ ꓠꓲ ꓕꓱ ꓕꓲ ꓦꓲ ꓟ ꓠꓬꓲ ꓫꓱꓸ ꓫꓵꓽ ꓟꓽ ꓞꓲ ꓫꓱꓸ ꓫꓵꓽ ꓔꓯ ꓪꓽ ꓔꓳ ꓫꓵꓽ ꓗꓪ ꓚꓳ ꓐꓴ ꓡ꓾ ꓮꓸ ꓫꓵ ꓡꓰ ꓐꓴ ꓡ꓾ ꓦꓲ ꓡꓰ ꓐꓴ ꓡ꓾ ꓢꓲ ꓕꓴ ꓢꓲ ꓟꓲ ꓐꓯ ꓖꓴ ꓟꓽ ꓓ꓿ ꓕꓲ ꓘꓳ ꓕꓲ ꓘꓳ ꓙꓲ ꓡ ꓢꓲ ꓕꓱ ꓡꓱ ꓕꓱ ꓶꓻ ꓤ ꓟ ꓖꓽ ꓑꓳ ꓖꓽ ꓑꓳ ꓫ ꓖꓽ ꓑꓳ ꓫ ꓫ ꓔꓯ ꓠꓽ ꓠꓲ ꓠꓲꓹ ꓜꓲꓽ ꓑꓳ ꓡꓳ꓿ ꓡꓲ ꓐꓲ ꓗꓷ ꓡꓰꓳ ꓕꓱ ꓡꓱ ꓬꓲ ꓚꓱꓹ ꓬꓲ ꓟꓴ ꓖꓴ ꓟꓽ ꓓ꓿ ꓔꓯ ꓑꓸ ꓠꓽ ꓠꓲ ꓮꓸ ꓫꓵ ꓕꓽ ꓡꓯꓼ ꓐꓯ ꓢꓲ ꓫꓬꓹ ꓘꓴ ꓧꓳ ꓢꓲ ꓠꓲ ꓪꓴꓸ ꓗꓪ ꓣꓳ ꓦꓲ ꓑ ꓕꓬ ꓢ ꓝꓸ ꓦꓲ ꓙꓳ ꓗꓪ ꓕꓱ ꓡꓱ ꓓꓯ ꓕꓱ ꓡꓱ ꓓꓯ ꓕꓱ ꓡꓱ ꓓꓯ ꓠꓽ ꓕꓱ ꓡꓱ ꓡ ꓑꓳꓸ ꓠꓽ ꓗ ꓑꓳꓸ ꓙꓲꓽ ꓟꓶ ꓡ ꓢꓲ ꓠꓲ ꓢ ꓝꓸ ꓠꓬꓲ ꓝꓸ ꓦꓲ ꓟ ꓗꓪ ꓡꓰ ꓟꓽ ꓠꓴ ꓟ ꓕꓲ ꓔꓳꓹ ꓗꓷ ꓠꓬꓲ ꓦꓬꓼ ꓠꓲ ꓢ ꓠꓬꓲ ꓗꓪ ꓕꓱ ꓡꓱ ꓩꓴ ꓡꓯꓹ ꓡꓰ ꓟꓽ ꓙꓳ ꓖꓰ ꓮꓸ ꓔꓳꓸ ꓡꓰ ꓟꓽ ꓡ꓿ ꓪꓴꓸ ꓕꓽ ꓠꓽ ꓠꓲ ꓢ ꓝꓸ ꓦꓲ ꓟ ꓗꓪ ꓠꓲ ꓡꓯꓽ ꓘꓳ ꓡꓯꓽ ꓶꓸ ꓠꓽ ꓠꓲ ꓪꓽ ꓐ ꓠꓯ ꓬꓲ ꓮ ꓡꓲ ꓖꓪ ꓠꓴ ꓟꓲ ꓠꓯ ꓬꓲ ꓮ ꓡꓲ ꓬꓲ ꓚꓱꓹ ꓬꓲ ꓟꓴ ꓖꓴ ꓗꓷ ꓖꓪ ꓚꓳ ꓖꓶ ꓚꓱꓹ ꓙ ꓡꓳ ꓓꓴ ꓖꓴ ꓮ ꓡꓲ ꓡꓲ ꓡ ꓟꓽ ꓠ ꓢꓲ ꓓꓵꓽ ꓟ ꓠꓽ ꓠꓴ ꓡꓯꓽ ꓘꓳ ꓡꓯꓽ ꓶꓸ ꓐꓴ ꓠꓲ ꓠꓴ ꓦꓲ ꓤ ꓐꓱ ꓠꓲ ꓪ ꓕꓽ ꓣꓳ ꓦꓲ ꓟ ꓗꓳ ꓐ ꓖꓪ ꓮ ꓚꓬꓹ ꓟ ꓗꓪ ꓕꓯ ꓕꓲ ꓒꓳꓹ ꓖꓯ ꓧꓳ ꓢꓲ ꓟꓽ ꓬꓲ ꓝꓮꓲ ꓬꓲ ꓦ ꓡꓰ ꓢ ꓘꓪ ꓞꓲ ꓕꓲ ꓙꓵꓹ ꓕꓯ ꓠꓽ ꓶꓻ ꓟꓳ ꓕꓽ ꓖꓪ ꓖꓶ ꓟꓶ ꓕꓽ ꓠꓽ ꓕꓲ ꓔꓴ ꓧꓳꓹ ꓬꓲ ꓢꓲ ꓠꓲ ꓬꓲ ꓟ ꓒ ꓗꓹ ꓡ ꓕꓲ ꓒ ꓠꓽ ꓖꓪ ꓢ ꓚ ꓦꓬꓼ ꓠꓽ ꓐꓴ ꓗꓹ ꓡ ꓕꓲ ꓟ ꓠꓽ ꓮ ꓡ ꓡꓶꓸ ꓔꓯ ꓬꓲ ꓡ ꓕꓲ ꓠꓬꓲ ꓗꓪ ꓛꓲ ꓗꓷ ꓡꓰ ꓢꓲ ꓠꓲ ꓗꓳ ꓓꓱꓽ ꓓꓰ ꓢ ꓦꓬꓼ ꓠꓬꓲ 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 ꓢ ꓦꓬꓼ ꓕꓽ ꓠꓽ ꓮ ꓔꓯ ꓢꓱ ꓡ ꓢꓲ ꓠꓲ ꓖꓪ ꓒꓲ-ꓡ ꓐꓳ ꓕꓲ ꓠꓶ ꓔ ꓠꓴ ꓟ ꓔꓯ ꓥ ꓠꓴ ꓮ ꓙꓰ ꓗꓴ ꓢ ꓗꓴ ꓓꓳ ꓫꓵ ꓢꓱ ꓠꓲ ꓟꓽ ꓢꓱ ꓪꓴꓸ ꓟ ꓔꓯ ꓕꓲ ꓣꓳ ꓕꓲ ꓣꓳ ꓗꓷ ꓢꓲ ꓠꓬꓲ ꓣꓳ ꓠꓲ ꓕꓲ ꓛꓱ ꓕꓲ ꓣꓳ ꓢꓴ ꓦꓲ ꓪꓴꓸ ꓓꓴ ꓙ ꓖꓪ ꓪꓴꓸ ꓡꓰ ꓠꓬꓪ ꓠꓬꓪ ꓛꓲ ꓔ ꓡꓲ ꓟꓽ ꓙꓳ ꓬꓰ ꓠꓬꓪ ꓗꓳ ꓐꓴ ꓡꓰ ꓬꓲ ꓛꓲ ꓡꓰ ꓕꓲ ꓣꓳ ꓗꓸ ꓠꓲ ꓕꓲ ꓣꓳ ꓢ ꓞꓲ ꓠꓬꓲ ꓣꓳ ꓥ ꓠꓴ ꓪꓴꓸ ꓡꓰ ꓪꓴ-ꓢ ꓙ ꓠꓲ ꓧꓪ ꓧꓪ ꓪꓴꓸ ꓡꓰ ꓡꓲ ꓙꓰ ꓪ꓿ ꓪꓴꓸ ꓐꓯ ꓠꓯ ꓪꓴꓸ ꓡꓰ ꓗꓷ ꓡꓰ ꓢꓲ ꓠꓲ ꓪꓴꓸ ꓕꓽ ꓠꓬ ꓠꓬꓲ ꓝꓸ ꓦꓬꓼ ꓚꓬꓴ ꓣꓳ ꓣꓳ ꓦꓲ ꓟ ꓔꓯ ꓟꓳꓻ ꓙꓳ꓿ ꓟꓳꓻ ꓕꓽ ꓠꓽ ꓠꓲ ꓪꓴꓸ ꓗꓪ ꓠꓬꓲ ꓢꓴ ꓔꓶ ꓛꓳꓽ ꓒꓯꓹ ꓐꓴ ꓖꓶ ꓠꓬꓲ ꓢ ꓦꓲ ꓥꓳ ꓫꓵꓽ ꓠꓲ ꓮꓸ ꓫꓸ ꓓꓰꓽ ꓙꓳ ꓢꓴ ꓙꓳ ꓤ ꓠꓱ ꓦꓲ ꓢꓲ ꓟ ꓐꓴ ꓠꓽ ꓙꓳ ꓣꓳ ꓔꓯ ꓒꓴ ꓶ ꓕꓲ ꓞꓲꓼ ꓙꓳ ꓟ ꓠꓽ ꓮꓸ ꓫꓵ ꓡꓰ ꓐꓴ ꓔꓯ ꓖꓶ ꓡꓳ ꓠꓬꓲ ꓢꓲ ꓗꓷ ꓮꓸ ꓫꓵ ꓡꓰ ꓫꓬ ꓫꓬ ꓦꓲ ꓡꓰ ꓟꓲ ꓗꓷ ꓖꓳ ꓐꓴ ꓮ ꓙꓳ꓿ ꓪ ꓕꓽ ꓥ ꓤ ꓟꓶ ꓥ ꓤ ꓪ ꓕꓽ ꓥ ꓒ ꓕꓲ ꓙꓳ ꓡ ꓢꓲ ꓠꓲ ꓮ ꓐ ꓣꓳ ꓦꓲ ꓟ ꓟꓽ ꓙꓳ ꓣꓳ ꓮ ꓗꓪ ꓠꓬꓲ ꓡꓯ ꓐꓯ ꓪꓴꓸ ꓡꓰ ꓙꓳ ꓐꓯ ꓡ꓿ ꓙꓳ ꓣꓳ ꓦꓲ ꓟ ꓟꓽ ꓙꓳ ꓣꓳ ꓮ ꓐ ꓗꓪ ꓠꓬꓲ ꓡꓯ ꓐꓯ ꓪꓴꓸ ꓡꓰ ꓐꓯ ꓡ꓿ ꓪ ꓕꓽ ꓥ ꓠꓲ ꓥ ꓕꓲ ꓦꓲ ꓢꓴ ꓥ ꓤ ꓠꓱ ꓐꓴ ꓠꓲꓹ ꓟ ꓕꓽ ꓫꓸ ꓪꓴ-ꓢ ꓙꓽ ꓖꓶ ꓡ ꓥꓳ꓿ ꓧꓪ ꓗꓳ ꓓꓱ ꓡꓲ ꓟ ꓠꓬ ꓮꓽ ꓘꓶꓸ ꓜꓳꓽ ꓟ ꓕꓲ ꓟ ꓒꓴ ꓡꓳ ꓬꓲ ꓟ ꓥꓳ꓿ ꓪꓴꓸ ꓡꓰ ꓪ ꓕꓽ ꓥ ꓖꓶ ꓓꓵꓽ ꓙ ꓛꓲ ꓡꓳ꓿ ꓮ ꓠꓯ ꓪꓴ-ꓢ ꓠꓴ ꓟꓴꓽ ꓗꓪ ꓧꓳꓽ ꓖꓰ ꓡ ꓕꓽ ꓕꓱ ꓡꓱ ꓗꓳ ꓓꓱ ꓔꓲ ꓕꓱ ꓡꓱ ꓖꓰ ꓓꓴ ꓥ꓾ ꓕꓱ ꓡꓱ ꓗꓳ ꓓꓱ ꓔꓲ ꓖꓰ ꓓꓴ ꓔꓲ ꓥ ꓐꓳ ꓐꓯ ꓠꓴ ꓥ ꓕꓱ ꓡꓱ ꓓꓵꓽ ꓙ ꓛꓲ ꓣꓳ꓿ ꓕꓱ ꓡꓱ ꓗꓳ ꓓꓱ ꓔꓲ ꓕꓱ ꓡꓱ ꓖꓰ ꓓꓴ ꓛꓲ ꓔ ꓡꓰ ꓟꓽ ꓙꓳ ꓕꓲ ꓔꓲ ꓖꓰ ꓓꓴ ꓥ ꓐꓳ ꓪꓴ-ꓢ ꓟꓴꓽ ꓗꓪ ꓦꓲ ꓖꓰ ꓓꓴ ꓟ ꓠꓯ ꓕꓱ ꓡꓱ ꓔꓲ ꓥ ꓐꓷ ꓐꓯ ꓠꓴ ꓥ ꓗꓪ ꓞꓲ ꓓꓵꓽ ꓙ ꓛꓲ ꓡꓳ꓿ ꓖꓳ ꓟ ꓑꓳꓸ ꓓꓴ ꓖꓳ ꓗꓪ ꓟꓽ ꓦ ꓡꓱ ꓢꓴ ꓖꓳ ꓠꓬꓲ ꓦ ꓡꓱ ꓢꓴ ꓖꓳ ꓠꓬꓲ ꓮ ꓠꓯ ꓙꓵꓽ ꓡꓳ꓿ ꓮ ꓟꓶ ꓕꓲ ꓣꓳ ꓟ ꓙꓳ ꓢꓴ ꓓꓵꓽ ꓐ ꓠꓯ ꓠꓬꓲ ꓝꓸ ꓦꓲ ꓟ ꓔꓯ ꓙꓵꓽ ꓙꓳ ꓖꓶ ꓖꓪ ꓚꓪ ꓮ ꓟꓶ ꓦꓲ ꓟ ꓖꓶ ꓓꓴ ꓓꓴ ꓔꓳ ꓪ ꓗꓪ ꓦꓲ ꓢꓲ ꓒ ꓟ ꓠꓽ ꓖꓳ ꓫꓵ ꓐꓯ ꓟ ꓒꓴ ꓟ ꓡꓳ ꓑ ꓦꓲ ꓥꓳ ꓫꓬ ꓗꓷ ꓦ ꓢꓲ ꓠꓲ ꓬꓲ ꓤ ꓠꓱ ꓞꓳ ꓟꓳ ꓠꓬ ꓮ ꓟꓴ ꓟ ꓕꓲ ꓞꓯꓼ ꓟ ꓗꓪ ꓓꓯ ꓙꓳ ꓬꓯꓼ ꓡ ꓥ ꓚ ꓘꓰ ꓢꓲ ꓬꓰ ꓟ ꓓꓲ ꓡꓲ ꓟ ꓐꓯ ꓦ ꓥ ꓑ ꓡ ꓐꓯ ꓔ ꓗꓪ ꓛꓳ ꓔꓶ ꓞꓲ ꓓꓴ ꓕꓲ ꓐꓱ ꓫꓵ ꓕꓽ ꓬꓲ ꓟ ꓕꓽ ꓬꓲ ꓠꓴ ꓗꓪ ꓔꓶ ꓞꓲ ꓠꓹ ꓢꓲ ꓔ ꓗꓪ ꓠꓽ ꓕꓲ ꓕꓳ ꓙꓳ ꓬꓲ ꓘꓪ ꓡꓱ ꓡ ꓟ ꓐꓴ ꓟ ꓠꓬꓲ ꓥꓳ ꓐꓯ ꓢꓲ ꓗ ꓗ ꓧꓳ ꓠꓲ ꓮꓽ ꓙꓵ ꓢꓴ ꓔ ꓗꓪ ꓡꓰ ꓮꓽ ꓙꓵ ꓢꓴ ꓡꓰ ꓐꓯ ꓢꓲ ꓠꓲ ꓟꓽ ꓦ ꓡꓱ ꓦ ꓡꓱ ꓢꓴ ꓔꓯ ꓑꓮꓲ ꓘꓪ ꓢꓲ ꓠꓲ ꓥ ꓠꓲ ꓪꓽ ꓘꓴ ꓢꓯꓼ ꓖꓶ ꓠꓲ ꓪꓽ ꓘꓴ ꓠꓬꓲ ꓢ ꓧꓳ ꓪꓽ ꓘꓴ ꓪ ꓕꓽ ꓮꓽ ꓙꓵ ꓢꓴ ꓠꓲꓹ ꓟ ꓟꓽ ꓢꓲ ꓡꓲ ꓗꓷ ꓡꓰ ꓢꓲ ꓡꓲ ꓗꓷ ꓢꓲ ꓠꓲ ꓣꓳ ꓠꓯꓸꓼ ꓗꓪ ꓢꓲ ꓡꓲ ꓡꓰ ꓗꓷ ꓡꓰ ꓪ꓿ ꓮꓳ ꓢꓲ ꓠꓲ ꓗ ꓑꓳ ꓔꓯ ꓟꓽ ꓙꓲ ꓡ ꓢ ꓘꓪ ꓔꓲ ꓙꓲ ꓕꓽ ꓠꓽ ꓦꓲ ꓚꓳ ꓡꓳ ꓡꓳ ꓢ ꓦꓲ ꓪꓴꓸ ꓓꓴ ꓡꓰ ꓟꓽ ꓟꓳꓻ ꓙꓳ ꓟꓽ ꓟꓳꓻ ꓙꓳ꓿ ꓳ ꓡꓰ ꓗꓷ ꓢꓲ ꓠꓲ ꓖꓪ ꓦꓲ ꓪꓴꓸ ꓓꓴ ꓓꓰ ꓠꓬꓲ ꓢꓲ ꓟꓽ ꓦ ꓟꓽ ꓔꓯ ꓩ ꓚꓱꓹ ꓙ ꓡꓰ ꓟꓽ ꓐꓯ ꓢꓲ ꓘꓴ ꓢꓴ ꓕꓲ ꓗ ꓕꓲ ꓣꓳ ꓓꓳ ꓥ ꓠꓴ ꓠꓽ ꓚꓱꓹ ꓙ ꓡ ꓟꓽ ꓠ ꓟꓽ ꓐꓯ ꓦꓲ ꓪꓴꓸ ꓓꓴ ꓟ ꓠꓽ ꓖꓪ ꓬꓲ ꓞꓱꓹ ꓞꓱꓹ ꓢꓲ ꓟꓳꓻ ꓖꓶ ꓫꓬ ꓠꓲ ꓖꓶ ꓠꓲ ꓟꓽ ꓖꓶ ꓙꓳ ꓐꓯ ꓖꓴ ꓠꓽ ꓪ ꓕꓽ ꓠꓲ ꓬꓲ ꓟ ꓠꓽ ꓠꓲ ꓙꓳ ꓬꓲ ꓫꓱꓹ ꓟ ꓗꓪ ꓚꓳ ꓔꓯ ꓠꓬꓲ ꓕꓽ ꓠꓽ ꓠꓲ ꓠꓬ ꓔꓯ ꓓꓴ ꓕꓯ ꓥꓪ ꓞꓲ ꓑꓯꓸ ꓛꓲ ꓙꓲ ꓡꓳ ꓫꓬ ꓐ ꓙꓳ ꓠꓯ ꓓ ꓟ ꓗꓪ ꓠꓬꓲ ꓥꓪ ꓞꓲ ꓑꓯꓸ ꓮ ꓔꓳ ꓡꓰ ꓟꓽ ꓐꓯ ꓕꓱ ꓡꓱ ꓙꓲ ꓡꓳ ꓫꓵꓽ ꓥ ꓐꓷ꓿ ꓪ ꓢꓲ ꓠꓲ ꓖꓯ ꓕꓽ ꓛꓲ ꓡꓰ ꓡꓳ ꓒꓱ ꓟ ꓠꓽ ꓢ ꓩ ꓚꓳ ꓠꓬꓲ ꓩ ꓟ ꓠꓽ ꓮ ꓙꓰ ꓙꓲ ꓡꓳ ꓒꓱ ꓔꓯ ꓗꓷ ꓢꓲ ꓠꓲ ꓮ ꓠꓲ ꓮ ꓘꓶ ꓫꓸ ꓙꓲ ꓗꓷ ꓪ ꓛꓳ ꓒꓯꓹ ꓐꓴ꓿ ꓪꓴꓸ ꓡꓰ ꓐꓯ ꓠꓽ ꓠꓲ ꓙꓳ ꓙꓳ ꓦꓲ ꓖꓳ ꓓꓴ ꓟ ꓢꓴ ꓢꓴ ꓠꓲ ꓕꓲ ꓕꓳ ꓠꓱ ꓟ ꓡꓳ ꓪꓴꓸ ꓥꓳ ꓫꓬ ꓠꓲ ꓢꓴ ꓓꓵ ꓚꓰ ꓠ ꓚꓰ ꓦꓲ ꓢꓯꓸ ꓟ ꓔꓯ ꓪꓴꓸ ꓡꓯꓼ ꓟꓳꓻ ꓖꓰ ꓪꓴꓸ ꓢꓲ ꓦꓲ ꓓꓴ ꓟ ꓓꓰꓽ ꓟꓳꓻ ꓢꓲ ꓠꓲ ꓪꓴꓸ ꓟ ꓖꓽ ꓟꓲ ꓙꓲ ꓟꓲ ꓠꓴ ꓪ ꓛꓰꓹ ꓠꓲ ꓙꓳ ꓮꓸ ꓫꓵ ꓙꓳ ꓥ ꓢꓲ ꓝꓲ ꓓꓳ ꓥ ꓢꓲ ꓐꓯ ꓢꓲ ꓠꓲ ꓐꓴ ꓔꓯ ꓠꓴ ꓐꓴ ꓠꓬꓲ ꓖꓴ ꓔꓯ ꓠꓽ ꓠꓲ ꓪꓴꓸ ꓡꓰ ꓖꓽ ꓚꓵ ꓙꓲ ꓚꓵ ꓠꓲ ꓘꓴ ꓜꓲ ꓞꓳ ꓐꓰ ꓢꓳ ꓒ ꓢꓳ ꓟ ꓠꓲ ꓪꓴꓽ ꓧꓶ ꓠꓬꓲ ꓠꓽ ꓪꓴꓸ ꓡꓰ ꓟꓲ ꓓꓳ ꓪ ꓕꓽ ꓟꓽ ꓛꓵꓽ ꓟꓽ ꓐꓴ ꓟ ꓢꓲ ꓔꓯ ꓔꓯ ꓤ ꓪꓴꓸ ꓡꓰ ꓣꓴ ꓪ ꓢꓲꓽ ꓢꓲ ꓠꓲ ꓠꓲꓹ ꓐꓯ ꓠꓽ ꓫꓵꓻ ꓥꓳ ꓡꓳꓸ ꓓꓴ ꓟꓽ ꓙꓳ꓿ ꓧꓪ ꓗꓳ ꓓꓵ ꓕꓲ ꓒꓳꓹ ꓐꓯ ꓠꓽ ꓠꓬ ꓠꓲꓹ ꓟ ꓗꓹ ꓟꓽ ꓛꓵꓽ ꓓꓴ ꓙ ꓟꓶ ꓙ ꓟꓶ ꓕꓽ ꓠꓽ ꓠꓲ ꓟꓽ ꓟꓶ ꓕꓳ ꓡ ꓤ ꓡꓰ ꓟꓽ ꓖꓱ ꓡ ꓐꓷ꓿ ꓖꓯ ꓣꓳ ꓞꓲꓼ ꓟ ꓖꓯ ꓛꓳꓽ ꓞꓲ ꓘꓳꓼ ꓡꓰ ꓙ ꓗꓪ ꓛꓲ ꓪꓴ-ꓢ ꓶꓼ ꓤ ꓫꓱꓹ ꓤ ꓖꓶ ꓡ ꓠꓴ ꓟ ꓕꓲ ꓟ ꓔ ꓕꓲ ꓗꓷ ꓡ ꓪ꓿ ꓕꓲ ꓓꓴꓽ ꓙꓽ ꓓꓴ ꓙꓳ꓿ ꓪꓴꓸ ꓟ ꓑꓳꓸ ꓓꓴ ꓕꓲ ꓒꓳꓹ ꓗꓪ ꓚꓳ ꓐꓯ ꓕꓽ ꓔꓲ ꓢꓴ ꓟ ꓓꓯꓽ ꓢ ꓦꓲ ꓫꓬꓹ ꓤ ꓐꓱ ꓥꓳ꓿ ꓠꓬꓲ ꓟꓽ ꓓꓰꓼ ꓡ ꓠꓽ ꓔ ꓐꓷ꓿ ꓣꓳ ꓮꓸ ꓔꓳꓸ ꓙꓽ ꓤ ꓕꓲ ꓫꓵꓽ ꓠꓽ ꓕꓲ ꓫꓵꓽ ꓟꓳꓸ ꓪꓴ-ꓢ ꓖꓶ ꓡ ꓠꓴ ꓟ ꓶꓼ ꓤ ꓫꓱꓹ ꓤ ꓟꓽ ꓙꓳ ꓥꓳ ꓢꓯꓼ ꓖꓯ ꓕꓲ ꓣꓳ ꓕꓱ ꓔꓯ ꓐꓴ ꓔꓯꓹ ꓓꓴ ꓐꓴ ꓔꓯꓹ ꓕꓱ ꓡꓰ ꓗꓷ ꓡ ꓐꓷ ꓛꓳ ꓒꓯꓹ ꓐꓴ ꓠꓲꓹ ꓘꓳ ꓟꓽ ꓫꓵ ꓓꓴ ꓟꓲ ꓠꓯ ꓗꓪ ꓪꓴꓸ ꓡꓰ ꓖꓶ ꓠꓲ ꓬꓳ-ꓠ ꓪꓰ ꓤ ꓥꓳ ꓫꓬ ꓕꓲ ꓖꓲ ꓠꓳ ꓫꓬ ꓠꓲ ꓙ ꓟꓶ ꓢꓲ ꓠꓲ ꓶꓻ ꓟ ꓡꓳ ꓡꓳ ꓠꓲꓹ ꓟ ꓗꓪ ꓪꓴ-ꓢ ꓠꓲ ꓢꓯꓼ ꓖꓶ ꓡ ꓢꓲ ꓕꓱ ꓡꓰ ꓔꓬ ꓥꓳ ꓛꓳ ꓒꓯꓹ ꓐꓴ꓿ ꓖꓳ ꓟ ꓑꓳꓸ ꓓꓴ ꓠꓴ ꓪꓽ ꓖꓶ ꓕꓲ ꓗꓪ ꓠꓬ ꓘꓶꓸ ꓫꓸ ꓙꓲ ꓣꓳ ꓥ ꓠꓴ ꓖꓶ ꓢꓲ ꓟꓳ ꓖꓳ ꓡꓱ ꓖꓶ ꓠꓲ ꓔꓳꓹ ꓜꓳꓽ ꓟ ꓟꓽ ꓫꓱ ꓡꓯ ꓘꓳ ꓡ ꓐꓷ ꓛꓳ ꓒꓯꓹ ꓐꓴ ꓡꓰ꓿ ꓪꓴꓸ ꓡꓰ ꓔ ꓟ ꓗꓪ ꓠꓴ ꓪꓽ ꓠꓲ ꓖꓶ ꓕꓱ ꓡꓰ ꓮꓽ ꓘꓶꓸ ꓬꓲꓻ ꓙ ꓡ ꓢꓲ ꓠꓲ ꓥꓪ ꓠꓴ ꓕꓲ ꓦꓲ ꓖꓶ ꓮ ꓟꓶ ꓠꓽ ꓠꓲ ꓪꓴꓸ ꓗꓪ ꓟꓽ ꓠꓬꓲ ꓟ ꓪꓴꓸ ꓗꓪ ꓕꓽ ꓡꓯ ꓟ ꓟꓶ ꓡꓯꓸ ꓡꓲ ꓗꓷ ꓡꓰꓳ ꓟ ꓕꓲ ꓠꓬꓲ ꓦꓲ ꓟ ꓠꓽ ꓠꓴ ꓦꓲ ꓟ ꓔꓯ ꓟꓳꓸ ꓔꓲ ꓣꓳ ꓫꓬꓹ ꓗꓪ ꓟꓽ ꓚꓳ ꓩꓴ ꓟꓶ ꓡꓯꓸ ꓡꓲ ꓗꓷ ꓡꓰꓳ ꓟꓳꓼ ꓚꓳ꓿ ꓪ ꓕꓽ ꓠꓬꓲ ꓪꓽ ꓟꓸ ꓟꓲ ꓢꓴ ꓔꓶ ꓢꓲ ꓠꓲ ꓟꓳꓻ ꓓꓳ ꓕꓱ ꓡꓱ ꓗꓷ ꓔꓶ ꓟ ꓗꓪ ꓢꓲ ꓮ ꓗꓪ ꓟꓽ ꓠꓬꓲ ꓖꓽ ꓕ ꓙꓰ ꓕ ꓢꓳ ꓒ ꓢꓳ ꓟ ꓘꓴ ꓜꓲ ꓢꓳ ꓠꓲ ꓕꓲ ꓬꓲꓼ ꓡ ꓢꓲ ꓦꓲ ꓫꓱ ꓫꓱ ꓬꓲ ꓢꓲ ꓗꓪ ꓠꓬꓲ ꓟ ꓬꓲ ꓔ ꓗ ꓡ ꓐꓯ ꓪ ꓗꓪ ꓔ ꓡꓯ ꓞꓳ ꓧꓳ ꓡꓯ ꓐꓯ ꓪꓴꓸ ꓡꓯ ꓘꓳ ꓠꓲꓹ ꓫꓵ ꓥꓳ ꓥ꓿ ꓖꓳ ꓡꓱ ꓠꓬꓲ ꓬꓲꓻ ꓙ ꓡ ꓟ ꓑꓶꓸ ꓓꓴ ꓠꓴ ꓪꓽ ꓔꓯ ꓮꓽ ꓘꓶꓸ ꓫꓸ ꓟꓳ ꓟ ꓐꓯ ꓟ ꓗꓳ ꓓꓱ ꓛꓲ ꓡ ꓕꓲ ꓧꓪ ꓟ ꓕꓱ ꓡꓱ ꓐꓱ ꓫꓵꓽ ꓥꓳ꓿ ꓠꓴ ꓪꓽ ꓦꓲ ꓟꓷꓼ ꓠꓲ ꓖꓶ ꓕꓲ ꓑ ꓮ ꓡꓲ ꓕꓱ ꓓꓳ ꓡ ꓢꓯꓼ ꓐꓯ ꓡꓰ ꓟꓽ ꓢꓷ꓿ ꓪꓴꓸ ꓡꓰ ꓐꓯ ꓝꓮꓲ ꓕꓲ ꓘꓶꓽ ꓠꓽ ꓠꓲ ꓮꓽ ꓐꓽ ꓮ ꓟ ꓬꓲ ꓤ ꓠꓬꓲ ꓤ ꓐꓴ ꓠꓲꓹ ꓟꓲ ꓪꓴ-ꓢ ꓣꓱꓽ ꓛꓰ ꓑꓶꓸ ꓓꓴ ꓣꓳ ꓝꓮꓲ ꓟꓳꓻ ꓡꓯꓽ ꓘꓳ꓿ ꓘꓴ ꓜꓲ ꓞꓳ ꓕꓱ ꓟ ꓠꓽ ꓠꓲ ꓧꓶꓸ ꓕꓯ ꓥꓪ ꓠꓴꓽ ꓠꓹ ꓢ ꓗꓪ ꓪꓴ-ꓢ ꓟꓲꓽ ꓬꓰ ꓕꓯ 1997 ꓘꓳꓼ ꓕꓯ ꓠꓽ ꓠꓲ ꓙꓳ ꓗꓪ ꓢꓲ ꓠꓲ ꓡꓯꓸ ꓒꓲꓽ ꓟ ꓕꓱ ꓡꓯꓼ ꓪꓴ-ꓢ ꓪꓽ ꓘꓴ ꓙꓳ ꓫꓵꓽ ꓥ ꓪ꓿ ꓕꓱ ꓡꓯꓼ ꓪꓴꓸ ꓕꓽ ꓦꓬꓼ ꓠꓬꓲ ꓠꓬꓲ ꓢꓴ ꓕꓲ ꓗ ꓕꓲ ꓠꓬꓲ ꓟꓳ ꓕꓱ ꓡꓯꓼ ꓘꓴ ꓙꓳ ꓫꓵꓽ ꓥ ꓟꓸ ꓒ ꓟꓳꓽ ꓣꓳ ꓫꓴ ꓐꓳ ꓠꓬꓹ ꓟ ꓦꓬꓼ ꓠꓬꓲ ꓗꓪ ꓪꓴꓸ ꓗꓪ ꓚꓳ ꓔꓴ ꓗꓸ ꓠꓯꓸ ꓠꓽ ꓠꓲ ꓔꓴ ꓗꓪ ꓕꓱ ꓡꓱ ꓟꓸ ꓒ ꓐꓴ ꓕꓲ ꓦꓲ ꓕꓲ ꓦꓲ ꓐꓴ ꓥ ꓟꓲ ꓕꓱ ꓡꓱ ꓪꓴ-ꓢ ꓐꓱ ꓐꓯ ꓢꓲ ꓕꓱ ꓡꓱ ꓔꓲ ꓖꓶ ꓔ ꓐꓴ ꓢꓲ ꓕꓲ ꓦꓲ ꓥ ꓟꓲ ꓗꓸ ꓠꓯꓸ ꓕꓲ ꓧꓪ ꓡ ꓕꓽ ꓕꓲ ꓧꓹ ꓧꓹ ꓫꓬꓹ ꓔ ꓐꓴ ꓢꓲ ꓕꓲ ꓠꓲꓹ ꓕꓲ ꓪꓽ ꓪꓽ ꓘꓴ ꓙꓽ ꓟ ꓔꓯ ꓟꓳꓻ ꓕꓽ ꓠꓽ ꓠꓲ ꓕꓲ ꓟ ꓪꓴ-ꓢ ꓟꓲ ꓓꓳꓽ ꓥꓳ꓿ ꓖꓳ ꓡꓱ ꓠꓬꓲ ꓔꓴ ꓗꓪ ꓕꓱ ꓡꓱ ꓒꓬꓱꓼ ꓡ ꓠꓹ ꓟ ꓔꓲ ꓖꓶ ꓢꓴ ꓟꓸ ꓒ ꓐꓴ ꓕꓲ ꓦꓲ ꓡꓰ ꓕꓲ ꓦꓲ ꓤ ꓠꓱ ꓞꓳ ꓟꓳ ꓮꓽ ꓙꓵ ꓔꓯ ꓥ ꓟꓲ ꓮꓽ ꓘꓶꓸ ꓫꓸ ꓟꓳ ꓥꓪ ꓚꓲ ꓔꓶ ꓚꓳ ꓕꓱ ꓡꓱ ꓐꓯ ꓥꓳ꓿ ꓠꓴ ꓪꓽ ꓠꓲ ꓕꓱ ꓡꓱ ꓟꓽ ꓙꓽ ꓖꓶ ꓠꓬ ꓥꓪ ꓠꓴꓽ ꓡ ꓡꓰ ꓠꓬ ꓮ ꓗꓪ ꓪꓽ ꓟꓽ ꓘꓴ ꓕꓱ ꓡꓱ ꓗꓷ ꓡꓱ ꓫꓵꓽ ꓥꓳ꓿ ꓖꓳ ꓟ ꓑꓶꓸ ꓓꓴ ꓠꓲ ꓮꓽ ꓘꓶꓸ ꓪꓴ-ꓢ ꓟꓲꓽ ꓗꓪ ꓪꓴꓽ ꓡ ꓟꓴ ꓡ ꓟ ꓪꓴ-ꓢ ꓟꓲ ꓓꓳꓽ ꓓꓳ ꓡ ꓠꓴ ꓟ ꓥꓳ꓿ ꓖꓳ ꓡꓱ ꓠꓬꓲ ꓠꓬꓲ ꓘꓶꓽ ꓕꓲ ꓘꓶꓽ ꓠꓽ ꓠꓲ ꓔꓯ ꓗꓪ ꓪꓽ ꓘꓴ ꓔ ꓔꓬ ꓢꓴ ꓕꓱ ꓡꓱ ꓕꓲ ꓠꓲꓹ ꓕꓲ ꓪꓽ ꓕꓱ ꓡꓱ ꓣꓱꓽ ꓡꓯꓽ ꓘꓳ ꓢꓲ ꓬꓰ ꓟ ꓠꓬ ꓕꓱ ꓟ ꓪꓴ-ꓢ ꓟꓲ ꓓꓳꓽ ꓥꓳ꓿ ꓪꓴ-ꓢ ꓔꓯ ꓢꓲ ꓪꓴꓸ ꓓꓴ ꓕꓱ ꓫꓵꓽ ꓥ꓾ ꓪꓴ-ꓢ ꓔꓯ ꓪꓴꓸ ꓓꓴ ꓣꓱꓽ ꓣꓱꓽ ꓔꓬ ꓫꓵꓽ ꓥꓳ꓿ ꓦ ꓗꓪ ꓠꓬ ꓑꓴ ꓠꓬꓲ ꓙꓰ ꓔꓬ ꓫꓵꓽ ꓢꓲ ꓥ ꓪ꓿ ꓠꓴ ꓥ ꓜꓲ ꓡꓯꓽ ꓘꓳ ꓠꓹ ꓟ ꓟꓳꓻ ꓡꓯꓽ ꓘꓳ ꓠꓹ ꓟ ꓣꓳ ꓑꓴ ꓡꓯꓽ ꓘꓳ ꓟꓳꓻ ꓡꓯꓽ ꓘꓳ ꓫꓵꓽ ꓟꓽ ꓥ꓿ ꓕꓱ ꓟ ꓣꓳ ꓢꓷꓸ ꓟꓽ ꓥꓳ꓿ ꓖꓳ ꓡꓱ ꓠꓬꓲ ꓝꓮꓲ ꓕꓲ ꓘꓶꓽ ꓢꓯꓼ ꓖꓶ ꓠꓲꓹ ꓫꓵˍ ꓟ ꓠꓽ ꓠꓲ ꓮ ꓟꓶ ꓟ ꓦꓬꓼ ꓠꓬꓲ ꓗꓪ ꓠꓬ ꓪ ꓜꓲ ꓪ ꓜꓲ ꓪꓴ-ꓢ ꓐꓯ ꓘꓶꓽ ꓗꓪ ꓐꓰ ꓧꓶꓸ ꓡꓰ ꓫꓵꓽ ꓦꓬꓼ ꓠꓬꓲ ꓗꓷ ꓡ ꓪ ꓚꓳ ꓒꓯꓹ ꓐꓴ꓿ ꓮꓽ ꓠꓱ ꓝꓲ ꓓꓴ ꓐꓴ ꓬꓳ-ꓦ ꓔꓯ ꓪꓴ-ꓢ ꓡꓰ ꓕꓱ ꓡꓱ ꓐꓯ ꓗꓷ ꓔ ꓪ ꓫꓵꓽ꓿ ꓟꓲ ꓠꓯ ꓗꓪ ꓟꓽ ꓔꓱꓹˍ ꓟ ꓦ ꓜꓴ ꓮ ꓟꓶ ꓗꓪ ꓚꓳ ꓖꓰꓳ ꓟ ꓪꓴꓸ ꓡꓰ ꓠꓲ ꓜ ꓟꓳ ꓟ ꓐꓯ ꓠꓲ ꓝꓲ ꓓꓴ ꓬꓳ-ꓦ ꓔꓯ ꓪꓴꓸ ꓡꓰ ꓐꓯ ꓦ ꓪ ꓫꓵꓽ ꓪꓴ-ꓢ ꓠꓲ ꓦ ꓡꓱ ꓢꓴ ꓐꓴ ꓔꓯ ꓮꓽ ꓠꓱ ꓗꓪ ꓚꓳ ꓧꓶꓸ ꓙꓰ ꓠꓹ ꓟ ꓠꓲꓹ ꓪꓸ ꓔꓲ ꓠꓽ ꓠꓲ ꓖꓶ ꓞꓳ ꓤ ꓘꓴꓽ ꓗꓪ ꓢꓲ ꓣꓱꓽ ꓡꓳ ꓫꓵꓽ ꓥꓳ ꓡꓯ ꓗꓹ꓿ ꓮꓽ ꓠꓱ ꓟ ꓗꓪ ꓠꓲꓹ ꓪꓸ ꓔꓲ ꓠꓬ ꓠꓲ ꓩꓴ ꓔꓯ ꓣꓱꓽ ꓫꓵꓽ ꓥꓳ꓿ ꓮ ꓓꓯ ꓪꓽ ꓔꓯ ꓖꓳ ꓡꓱ ꓠꓬꓲ ꓮ ꓟꓶ ꓠꓬ ꓡꓱꓽ ꓡ ꓞꓳ ꓔꓯ ꓣꓱꓽ ꓫꓵꓽ ꓥꓳ ꓠꓲꓹ ꓪꓸ ꓔꓲ꓿ ꓖꓳ ꓟ ꓑꓶꓸ ꓓꓴ ꓢꓲꓽ ꓫꓬ ꓕꓳ ꓕꓲ ꓕꓲ ꓑꓶ ꓗꓪ ꓚꓳ ꓣꓱꓽ ꓔꓯ ꓧꓶꓸ ꓙꓰ ꓠꓹ ꓟ ꓕꓱ ꓡꓱ ꓬꓰ ꓔꓬ ꓫꓵꓽ ꓥꓳ꓿ ꓖꓳ ꓟ ꓑꓶꓸ ꓓꓴ ꓙꓲ ꓚꓱꓹ ꓗꓪ ꓠꓽ ꓠꓲ ꓣꓳ ꓢꓲꓽ ꓫꓬ ꓕꓳ ꓟ ꓔꓯ ꓔꓲ ꓚꓬꓹ ꓜꓲꓽ ꓦ ꓢꓲ ꓢꓲꓽ ꓫꓬ ꓕꓳ ꓟ ꓔꓯ ꓔꓲ ꓓꓴ ꓔꓲ ꓓꓴ ꓡꓰ ꓓꓴꓽ ꓙꓽ ꓢꓲ ꓠꓲ ꓕꓱ ꓟ ꓔꓯ ꓛꓳ ꓙꓰ ꓡꓯ꓿ ꓧꓶꓸ ꓙꓰ ꓠ ꓒꓶꓻ ꓡ ꓢꓴ ꓧꓶꓸ ꓙꓰ ꓠ ꓚ ꓡ ꓢꓴ ꓔꓯ ꓠꓬ ꓣꓳ ꓜ ꓟꓳ ꓓꓴ ꓬꓰ ꓡꓯ ꓐꓯ ꓕꓲ ꓪꓴꓸ ꓡꓯꓽ ꓘꓳ ꓠꓲꓹ ꓫꓬ ꓛꓳ ꓒꓯꓹ ꓐꓴ꓿ ꓮ ꓟꓶ ꓕꓱ ꓡꓱ ꓚ ꓢꓴ ꓠꓬ ꓡꓳꓹ ꓬꓰˍ ꓟ ꓦꓬꓼ ꓠꓬꓲ ꓗꓪ ꓠꓽ ꓠꓲ ꓪꓴ-ꓢ ꓠꓲ ꓟꓲ ꓠꓯ ꓡ ꓞꓳ ꓔꓯ ꓢ ꓧꓳꓽ ꓐꓱ ꓡ ꓥꓳ ꓕꓱ ꓡꓱ ꓐꓯ ꓚ ꓚ ꓢꓴ ꓠꓬ ꓢ ꓧꓳꓽ ꓐꓱ ꓡ ꓥ꓿ ꓕꓲ ꓧꓳꓽ ꓟ ꓠꓽ ꓠꓲ ꓬꓰ-ꓢꓴ ꓔꓯ ꓔꓶ ꓟꓽ ꓬꓲ ꓟꓽ ꓙꓲ ꓢꓴ ꓢꓲ ꓛꓬꓽ ꓟ ꓖꓬ ꓕꓱ ꓡꓱ ꓐꓱ ꓫꓵꓽ꓿ ꓠꓲ ꓪ ꓔꓲ ꓐꓲ ꓕꓲ ꓪꓽ ꓙꓬ ꓕꓱ ꓡꓱ ꓐꓱ ꓫꓵꓽ꓿ ꓠꓬꓲꓽ ꓧꓳꓽ ꓟ ꓠꓽ ꓠꓲ ꓛꓬꓽ ꓟ ꓟꓽ ꓖꓬ ꓐꓱ ꓫꓵꓽ꓿ ꓠꓻ ꓐ ꓕꓲ ꓬꓲ ꓧꓶꓽ ꓒ ꓐꓲ ꓛꓳ ꓐꓲ ꓢꓲ ꓢꓲ ꓙꓱ-ꓣꓴ-ꓢ-ꓡꓱ ꓟꓴꓽ ꓗꓪ ꓫꓵꓼ ꓗꓪ ꓓꓵꓽ ꓬꓰ ꓥ꓿ ꓪꓴꓸ ꓕꓽ ꓪꓴꓸ ꓠꓬꓲ ꓬꓲ ꓧꓶꓽ ꓟꓽ ꓐꓲ ꓢꓴ ꓟ ꓠꓽ ꓠꓲ ꓟꓽ ꓳ ꓢꓴ ꓟ ꓠꓯ ꓞꓲ ꓞꓲꓹ ꓗꓪ ꓙꓱ-ꓣꓴ-ꓢ-ꓡꓱ ꓡꓳ ꓒꓱ ꓬꓲ ꓐꓽ ꓗꓪ ꓠꓬꓲ ꓥ꓿ ꓪꓴꓸ ꓕꓽ ꓕꓲ ꓐꓴ ꓟ ꓠꓲ ꓕꓲ ꓘꓳꓼ ꓕꓲ ꓧꓪꓹ ꓙꓱ-ꓣꓴ-ꓢ-ꓡꓱ ꓡꓳ ꓒꓱ ꓬꓲ ꓫꓵꓼ ꓗꓪ ꓖꓰ ꓢꓲ ꓢꓯꓼ ꓟꓬ ꓢꓲ ꓢꓶꓽ ꓜꓽ ꓬꓰ ꓠ ꓔ ꓥ ꓠꓲ ꓖꓴ ꓡꓲ ꓢꓲ ꓠꓲ ꓕꓱ ꓡꓱ ꓐꓯ ꓚ ꓢꓴ ꓠꓬꓲ ꓢꓲ ꓫꓬ ꓕꓳ ꓗꓪ ꓡꓰ ꓟꓽ ꓐꓯ ꓡꓯ꓿ ꓠꓲ ꓟꓲ ꓠꓯ ꓞꓲ ꓞꓲꓹ ꓐꓯ ꓟ ꓠꓽ ꓛꓬꓽ ꓟꓴ ꓔꓯ ꓐꓯ ꓡꓯ꓿ ꓢ ꓩꓴ ꓠꓽ ꓟꓽ ꓐꓯ ꓡꓯ ꓢꓲꓽ ꓫꓬ ꓕꓳ ꓗꓪ ꓛꓳ ꓒꓯꓹ ꓐꓴ꓿ ꓖꓳ ꓟ ꓑꓳꓸ ꓓꓴ ꓠꓲ ꓕꓱ ꓡꓱ ꓫꓵꓽ ꓟꓸ ꓟꓲ ꓔꓯ ꓥꓳꓽ ꓐꓱ ꓫꓵꓽ ꓥꓳ꓿ ꓕꓱ ꓡꓱ ꓧꓶꓸ ꓡꓱ ꓫꓵꓽ ꓮꓽ ꓘꓶꓸ ꓚ ꓓꓳ ꓡ ꓪ꓿ ꓖꓳ ꓡꓱ ꓠꓬ ꓡꓳꓹ ꓬꓰˍ ꓟ ꓦꓬꓼ ꓠꓬꓲ ꓛꓲ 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 ꓡ ꓟ ꓑꓳꓸ ꓓꓴ ꓢꓷꓸ ꓡꓰ ꓓꓴ ꓕꓲ ꓫꓵꓹ ꓕꓲ ꓫꓵꓽ ꓐꓲ ꓡ ꓖꓴ ꓓꓽ ꓖꓶ ꓛꓳ ꓒꓯꓹ ꓐꓴ ꓟꓽ ꓐꓲ ꓡ ꓕꓲ ꓟ ꓕꓲ ꓐꓯ ꓔꓬ ꓫꓵꓽ ꓥꓳ꓿ ꓕꓱ ꓡꓱ ꓐꓯ ꓠꓬꓲ ꓐꓲ ꓡ ꓖꓴ ꓟ ꓢꓲ ꓒꓽ ꓬꓰ-ꓢꓴ ꓐꓯ ꓠꓴ ꓟ ꓢꓷꓸ ꓡꓰ ꓓꓴ ꓠꓽ ꓐꓲ ꓡ ꓖꓴ ꓟ ꓮ ꓔꓳ ꓟ ꓐꓯ ꓟ ꓡꓰ ꓟꓲ ꓣꓳ ꓕꓱ ꓗꓪ ꓠꓬꓲ ꓓꓴ ꓮ ꓘꓶꓸ ꓟꓽ ꓙꓳ ꓟ ꓐꓲ ꓡ ꓖꓴ ꓟ ꓑꓳꓸ ꓓꓴ ꓠꓲꓽ ꓪ ꓔꓲ ꓗ ꓘꓶꓸ ꓢꓯꓼ ꓕꓵꓼ ꓚꓬꓴ ꓫꓵꓽ ꓧꓶꓸ ꓙꓰ ꓠꓹ ꓟ ꓢꓯꓼ ꓕꓵꓼ ꓔꓬ ꓫꓵꓽ꓿ ꓖꓳ ꓡꓱ ꓠꓬ ꓦ ꓗꓪ ꓚꓳ ꓗ ꓘꓶꓸ ꓢꓯꓼ ꓕꓵꓼ ꓠꓬ ꓟ ꓠꓲꓹ ꓟꓲ ꓕꓲ ꓟꓵ ꓕꓲ ꓟꓵ ꓗꓪ ꓪꓴ-ꓢ ꓟꓸ ꓟꓲ ꓢꓳ ꓢꓴ ꓖꓶ ꓠꓲꓹ ꓡꓱ ꓔꓳ ꓡ ꓢꓲ ꓪꓴ-ꓢ ꓟꓸ ꓟꓲ ꓢꓳ ꓢꓴ ꓖꓶ ꓙꓳ ꓡꓳ꓿ ꓝꓮꓲ ꓠꓬ ꓶꓼ ꓥꓳ ꓫꓱꓹ ꓥꓳ ꓚ ꓢꓴ ꓖꓶ ꓮꓽ ꓘꓶꓸ ꓙꓳ ꓡꓳ꓿ ꓟꓲꓽ ꓪ ꓚꓳ ꓛꓲ ꓩꓴ ꓚ ꓢꓴ ꓖꓶ ꓙꓳ ꓡꓳ꓿ ꓕꓲ ꓪꓴꓸ ꓕꓽ ꓠꓲꓽ ꓪ ꓔꓲꓸ ꓟ ꓖꓶ ꓠꓬ ꓟꓲꓽ ꓪ ꓚꓳ ꓛꓲ ꓢꓲ ꓚ ꓝꓲ ꓢꓴ ꓐꓯ ꓖꓴ ꓟꓽ ꓓꓳ꓿ ꓠꓲꓽ ꓦ ꓟ ꓐꓰ ꓪꓴ-ꓢ ꓦ ꓟ ꓦ ꓦꓴ ꓡꓯꓽ ꓘꓳ ꓢꓲ ꓠꓲ ꓶꓼ ꓓꓳ ꓫꓵꓹ ꓓꓳ ꓟ ꓬꓲ ꓣꓳ ꓫꓵꓽ ꓦꓬꓼ ꓠꓬꓲ ꓛꓲ ꓡꓳ꓿ ꓚꓳ ꓒꓯꓹ ꓐꓴ ꓖꓳ ꓟ ꓑꓳꓸ ꓓꓴ ꓠꓬ ꓮꓽ ꓔꓳ ꓟꓽ ꓥ꓿ ꓣꓳ ꓠꓬ ꓢꓲꓽ ꓫꓬ ꓕꓳ ꓔꓯ ꓓꓰ ꓖꓼ ꓖꓰ ꓢꓲ ꓬꓲ ꓛꓳ ꓖꓰ ꓓꓴ ꓬꓰ ꓡꓯ ꓐꓯ ꓠꓴ ꓟ ꓥꓪ ꓕꓱ ꓡꓱ ꓢꓯꓼ ꓖꓶ ꓠꓲꓹ ꓫꓵ ꓛꓳ ꓒꓯꓹ ꓛꓳ ꓙꓳ ꓐꓴ ꓕꓲ ꓟ ꓟꓸ ꓒ ꓕꓲ ꓟ ꓟꓸ ꓟꓬꓽ ꓘꓶꓸ ꓓꓻ ꓢꓲ ꓕꓲ ꓢꓯꓼ ꓖꓶ ꓠꓲ ꓕꓽ ꓛꓲ ꓫꓬ ꓟꓽ ꓟꓽ ꓓ ꓟꓽ ꓢꓲ ꓓ꓿ ꓮ ꓡꓲ ꓐ ꓟ ꓪꓴ-ꓢ ꓢꓯꓼ ꓦ ꓢꓲꓽ ꓫꓬ ꓟ ꓦ ꓗꓪ ꓐꓰ ꓮ ꓡꓲ ꓢꓯꓼ ꓖꓶ ꓧꓪ ꓡ ꓠꓬ ꓕꓱ ꓡꓱ ꓪꓴ-ꓢ ꓟꓲꓽ ꓗꓪ ꓕꓱ ꓡꓱ ꓢꓯꓼ ꓕꓵꓼ ꓔꓬ ꓪꓴ ꓫꓵꓽ ꓥ ꓪ꓿ ꓐꓯ ꓠꓴ ꓟ ꓕꓱ ꓡꓱ ꓢꓯꓼ ꓖꓶ ꓠꓲꓹ ꓫꓵ ꓥꓳ꓿ ꓛꓳ ꓒꓯꓹ ꓛꓳ ꓙꓳ ꓐꓴ ꓖꓳ ꓡꓱ ꓠꓬꓲ ꓟꓲ ꓕꓯ ꓢꓲ ꓮꓽ ꓟꓲ ꓣꓳ ꓗꓹ ꓛꓲ ꓛꓲ ꓐꓰ ꓝꓮꓲ ꓟꓳꓸ ꓡꓯꓽ ꓘꓳ ꓠꓹ ꓟ ꓪꓴ-ꓢ ꓔꓯ ꓣꓳ ꓥꓳ ꓡꓳꓸ ꓓꓴ ꓬꓰ ꓡꓯ ꓐꓰ ꓢꓯꓼ ꓖꓶ ꓟ ꓐꓰ ꓫꓸ ꓟꓳ ꓘꓶꓽ ꓫꓸ ꓕꓱ ꓟ ꓔꓯ ꓗꓪ ꓠꓹ ꓥꓳ꓿ ꓘꓶꓽ ꓫꓸ ꓟꓳ꓿